ꓮꓽ ꓙꓵ ꓢꓴ ꓧꓪ ꓧꓪ ꓣꓳ ꓬꓰˍ ꓟ ꓟꓬꓱꓽ ꓮꓽ ꓙꓵ ꓔꓯ ꓪꓴ-ꓢ ꓔꓯ ꓡꓲ ꓚꓱꓹ ꓟ ꓗꓪ ꓐꓰ ꓣꓳ ꓠꓲꓹ ꓗꓪ ꓘꓶꓻ ꓡꓶꓽ ꓓꓴ ꓙꓲ ꓫꓸ ꓓꓴ ꓗꓪ ꓐꓰ ꓡꓲ ꓙꓲ ꓡ ꓟ ꓥꓳ꓿ ꓖꓳ ꓟ ꓐꓴ ꓓꓴ ꓣꓳ ꓦ ꓢꓲ ꓪ ꓠꓹ ꓟ ꓫꓵ ꓕꓳ ꓞꓲ ꓔꓯ ꓐꓰ ꓟ ꓖꓶ ꓡ ꓥꓳ꓿ ꓕꓲ ꓬꓳ-ꓦ ꓕꓳ ꓶ 4 ꓕꓱ 18 ꓞꓲ ꓗꓪ ꓠꓴ ꓠꓲꓹ ꓠꓯꓸꓼ ꓗꓪ ꓠꓬ ꓙꓳ ꓠꓲꓹ ꓟꓽ ꓙꓳ꓿ ꓪꓴꓽ ꓓꓰꓽˍ ꓟ ꓠꓴ ꓠꓲꓹ ꓡꓰ ꓙꓳ ꓠꓲꓹ ꓔꓯ ꓗꓽ ꓓꓳ ꓗꓷˍ ꓡꓳ꓿ ꓙꓳ ꓠꓲꓹ ꓗꓪ ꓠꓬ ꓛꓰꓻ ꓒꓴꓽ ꓙꓳˍ ꓠꓬꓲ ꓙꓳ ꓢꓴ ꓠꓬ ꓠꓴ ꓠꓲꓹ ꓗꓪ ꓟꓽ ꓪꓴꓽ ꓓꓰ ꓡꓰ ꓢꓯꓼ꓿ ꓕꓲ ꓒꓲ-ꓕꓲ ꓕꓳ ꓶ 3 ꓕꓱ 14 ꓞꓲ ꓗꓪ ꓠꓴ ꓪꓽ ꓠꓬ ꓔꓱꓹ ꓜꓳꓽˍ ꓟ ꓬꓰˍ ꓟ ꓑꓶꓸ ꓓꓴ ꓫꓸ ꓙꓵ ꓠ ꓗꓷ ꓡꓰ ꓐꓷˍ ꓟꓲ ꓶꓻ ꓙꓳ ꓫꓵ ꓙꓳˍ ꓡꓳ꓿ ꓢꓴ ꓡꓰ ꓚꓳꓹ ꓖꓶ ꓡ ꓟ ꓔꓯ ꓕꓽ ꓙꓳ ꓙˍ ꓟꓲ ꓕꓽ ꓙꓽ ꓫꓸ꓿ ꓠꓬꓲ ꓕꓲ-ꓟꓳ-ꓕꓲ-ꓪꓴ ꓕꓳ ꓶ 1 ꓕꓱ 7 ꓞꓲ ꓗꓪ ꓮ ꓡꓲꓳ ꓐꓰ ꓠꓬ ꓪꓴ-ꓢ ꓡꓰ ꓣꓳ ꓔꓯ ꓙꓳ ꓠꓲꓹ ꓖꓶ ꓔ ꓟ ꓟꓽ ꓥ꓿ ꓪꓽ ꓠꓬꓲˍ ꓟ ꓐꓰ ꓠꓴ ꓠꓲꓹ ꓐꓰ ꓚꓲ ꓛꓬ ꓔꓯ ꓙꓲ ꓐ ꓡ ꓟ ꓖꓶ ꓔ ꓟ ꓥ ꓡꓳ꓿ ꓬꓲ-ꓢ-ꓬ ꓕꓳ ꓶ 35 ꓕꓱ 4 ꓞꓲ ꓗꓪ ꓠꓲꓹ ꓐꓽ ꓢꓴ ꓮꓽ ꓙꓵ ꓔꓯ ꓕꓽ ꓙꓳ ꓠꓲꓹ ꓪꓴꓽ ꓪꓴꓽ ꓡꓰ ꓔꓬ꓿ ꓠꓴ ꓪꓽ ꓪꓴ-ꓢ ꓡꓰ ꓛꓴꓽ ꓙꓳ ꓢꓴ ꓔꓯ ꓪꓽ ꓙꓴꓽ ꓙꓴꓹ ꓖꓶˍ ꓥꓳ꓿ ꓠꓴ ꓪꓽ ꓢꓲ ꓒꓽ ꓡꓰ ꓠꓴ ꓪꓽ ꓔꓯ ꓙꓳ ꓙ ꓡ ꓥꓳ ꓐꓰ ꓐꓯ ꓖꓶ꓿ ꓦꓲ-ꓐꓱ-ꓣꓴ ꓕꓳ ꓶ 11 ꓕꓱ 1 ꓞꓲ ꓗꓪ ꓙꓵꓻ ꓠꓲꓹ ꓠꓬ ꓥꓳ ꓡ ꓟ ꓦ ꓡꓱ ꓐꓳ ꓓꓴ ꓥ ꓢꓲ ꓟꓽ ꓟꓳꓻ ꓢꓯꓼ ꓟ ꓬꓲ ꓗꓸ ꓛꓲ ꓥ ꓡꓳ꓿ ꓬꓳ-ꓦ ꓕꓳ ꓶ 14 ꓕꓱ 1 ꓞꓲ ꓗꓪ ꓠꓴ ꓪꓽ ꓠꓲꓹ ꓟ ꓕꓽ ꓫꓸ ꓪꓴ-ꓢ ꓔꓯ ꓙꓵꓽ ꓥꓪ ꓔꓯ ꓟꓲꓽ ꓙꓵꓽ꓿ ꓬꓳ-ꓫꓴ ꓕꓳ ꓶ 1 ꓕꓱ 9 ꓞꓲ ꓗꓪ ꓥꓪ ꓡꓰ ꓕꓵꓼ ꓪꓽ ꓖꓶ ꓗꓷ ꓟ ꓡꓰ ꓐꓰ ꓠꓲꓹ ꓪꓴꓽ ꓡꓰ ꓬꓰ꓿ ꓮꓸ ꓫꓵ ꓔꓯ ꓟꓲ ꓕꓽ ꓙꓳ ꓠꓲꓹ ꓟ ꓕꓽ ꓣꓳ꓿ ꓮ ꓡꓲꓳ ꓐꓰ ꓠꓬ ꓠꓴ ꓪꓴ-ꓢ ꓥꓪ ꓠꓬ ꓠꓴ ꓮ ꓡꓲ ꓗꓪ ꓙꓰˍ ꓟꓲ ꓠꓴ ꓮ ꓐꓲ ꓕꓲ ꓪꓽ ꓔꓬ ꓥꓳ ꓐꓯˍ ꓡꓳ꓿ ꓡꓴꓽ-ꓘꓹ ꓕꓳ ꓶ 12 ꓕꓱ 22 ꓞꓲ ꓗꓪ ꓖꓳ ꓗꓸ ꓠꓯꓸ ꓬꓰ-ꓢꓴ ꓡꓰ ꓬꓲ ꓛꓳꓽ ꓒꓰꓹ ꓐꓴ ꓔꓯ ꓕꓱ ꓟ ꓪꓴꓸ ꓠꓬꓲ ꓠꓴ ꓪꓽ ꓔꓯ ꓥꓪ ꓐꓰ ꓖꓶˍ ꓠꓬꓲ ꓢꓯꓼ ꓟꓬ ꓪꓴꓸ ꓠꓬꓲ ꓮꓸ ꓫꓵ ꓜꓽ ꓠꓯꓹ ꓟ ꓐꓰ ꓖꓳ ꓓꓱ ꓪꓴꓸ ꓠꓬꓲ ꓮꓸ ꓫꓵ ꓖꓪꓽ ꓠꓯꓹ ꓟ ꓕꓽ ꓙꓽ ꓫꓸ꓿ ꓟꓴꓽ ꓖꓪ ꓕꓳ ꓶ 34 ꓕꓱ 4 ꓞꓲ ꓗꓪ ꓪꓴ-ꓢ ꓔꓯ ꓥꓪ ꓧꓪꓽ ꓓꓰꓽ ꓗꓷ ꓠꓬ ꓬꓲ ꓥꓪ ꓔꓯ ꓒꓳꓹ ꓖꓶ ꓡꓳ꓿ ꓙꓳ ꓓꓴ ꓮꓽ ꓙꓵ ꓗꓪ ꓐꓰ ꓬꓲ ꓥꓪ ꓔꓯ ꓙꓳ ꓓꓳ ꓡꓳ꓿ ꓠꓽ ꓠ ꓘꓳ ꓣꓴ ꓢ ꓙꓲ ꓔꓯ ꓘꓶꓽ ꓫꓸ ꓟꓳ ꓐꓰ ꓡꓳ ꓬꓰ ꓟ ꓫꓵ ꓕꓳ ꓞꓲ ꓗꓪ ꓐꓰ ꓦ ꓢꓲ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿